ꓙ ꓡ ꓟ ꓗꓴ ꓡ ꓘꓶ ꓫꓸ ꓟꓳ꓿ ꓗꓪ ꓡꓰ ꓗꓷ ꓮ ꓠꓬ ꓞꓳ ꓡꓯꓸ ꓦꓬꓼ ꓠꓬꓲ ꓟ ꓔꓯ ꓙꓬ ꓗꓪ ꓐ ꓡ ꓟ ꓞꓳ ꓡꓯꓸ ꓦꓬꓼ ꓠꓬꓲ ꓢꓯꓼ ꓙꓳ ꓕꓽ ꓪꓴ-ꓢ ꓟꓲꓽ ꓐꓱ ꓬꓰ ꓕꓳ ꓶ ꓡꓯꓼ ꓫꓵ ꓢꓳ ꓚ ꓙꓲ ꓙꓳ ꓕꓳ ꓡꓯꓼ ꓫꓵ ꓢꓳ ꓚ ꓪꓴꓸ ꓡꓰ ꓬꓲ ꓠꓲꓹ ꓫꓵ ꓢ ꓬꓲ ꓢꓲ ꓟ ꓪ ꓠꓽ ꓟꓲ ꓕꓲ ꓢꓲ ꓠꓽ ꓙꓳ ꓠꓽ ꓙꓳ ꓓꓴ ꓪꓴꓸ ꓡꓰ ꓖꓶ ꓞꓹ ꓞꓹ ꓕꓯ ꓕꓽ ꓡꓰ ꓝꓲ ꓢꓲ ꓡꓯ ꓟ ꓪꓴ-ꓢ ꓟ ꓥꓪ ꓥ ꓜꓽ ꓪꓴ ꓟ ꓠꓽ ꓠꓴ ꓓꓴꓽ ꓙꓽ ꓟ ꓗꓷ ꓘꓶꓸ ꓙꓳ ꓥꓳ ꓡꓰ ꓖꓶ ꓣꓳ ꓠꓽ ꓢ ꓔꓯ ꓪꓽ ꓘꓴ ꓢꓲ ꓠꓬꓲ ꓬꓲ ꓠꓽ ꓔꓳꓸ ꓫꓵꓽ ꓥꓳ꓿ ꓥꓳ ꓐꓲ ꓓꓽ ꓟ ꓪꓴ-ꓢ ꓔꓯ ꓠꓽ ꓐ ꓕꓲ ꓢꓴ ꓢꓲ ꓟꓲꓽ ꓬꓰ ꓠꓬꓲ ꓪꓴ-ꓢ ꓐꓴ ꓟꓬꓱꓽ ꓔꓯ ꓙꓲˍ ꓟ ꓚꓱꓹ ꓟꓸ ꓖꓶ ꓡ ꓥ ꓥ ꓜꓽ ꓪꓴ ꓟ ꓔꓯ ꓙꓲ ꓙꓲ ꓦ ꓥ꓿ ในโลกนี้เนาะ ถ้าเราดูมนุษย์หรือว่าชนเผ่า แล้วในโลกนี้มีมากมาย หรือว่ามีชนเผ่าเยอะ ถ้าเรานับเป็นทีละเผ่าทีละเผ่าก็เป็นพันๆ เผ่านะ แต่ก็ที่เป็นชนเผ่าใหญ่ๆ ก็มี แล้วก็ชนเผ่าเล็กๆ ก็มี แล้วก็ชนเผ่าที่ไม่ใช่เป็นชนเผ่า แต่ก็เป็นชนเผ่าเล็กๆ อยู่ในป่า ในดอย หรือว่าในป่าในดง แบบนี้ก็มี พัฒนาชีวิต สิ่งที่สำคัญที่สุดคือในการพัฒนาชีวิตนี้สำคัญที่สุด วัตถุหรือว่าสิ่งของนั้นก็สำคัญเหมือนกัน ต้องเป็นต้องคู่ เป็นคู่กันไป โอเค วันนี้เราเรียนแค่นี้นะครับ เดี๋ยวเจอกันนะครับ ขอบคุณครับ ครับ ꓪꓽ꓿ ꓮ ꓬꓲ ꓣꓳ ꓪꓽ꓿ ꓮ ꓠꓯ ꓪꓴꓸ ꓠꓬꓲ ꓘꓴˍ ꓟ ꓐꓰ ꓙꓽ ꓠꓴ ꓮꓸ ꓫꓵ ꓕꓲ ꓙꓰ ꓙꓽ ꓟꓶ ꓬꓰˍ ꓥ꓿ ꓮ ꓓꓴ ꓣꓳ ꓠꓹ ꓟꓶ ꓕꓳ ꓢꓳ ꓓꓳ ꓡꓳꓸ ꓫꓵꓽ ꓫꓬ ꓠꓲ ꓮ ꓘꓶ ꓙꓲ ꓖꓴ ꓙꓳ ꓫꓬ ꓫꓵ ꓕꓲ ꓟ ꓬꓲ ꓕꓽ ꓜꓳꓽ ꓥ ꓢꓶ ꓐꓰ ꓮ ꓬꓲ ꓡꓳ ꓓꓴꓽ ꓙꓽ ꓘꓹ ꓠꓬ ꓪ꓿ ꓣꓳ ꓖꓶ ꓕꓳ ꓢꓳ ꓓꓳ ꓣꓳ ꓫꓬ ꓠꓲ ꓠꓴ ꓡꓯꓸ ꓫꓵ ꓓꓴ ꓓꓴꓽ ꓙꓽ ꓦ꓿ ꓮ ꓪꓴꓽ ꓮ ꓠꓬꓲ ꓡꓰ ꓠꓴ ꓔꓯ ꓮ ꓡꓲ ꓐꓯˍ꓿ ꓥ ꓔꓯ ꓠꓽ ꓮ ꓐꓽ ꓮ ꓟ ꓠꓲ ꓠꓴ ꓠꓲꓹ ꓡꓶꓽ ꓡꓰ ꓥꓳ ꓐꓯ ꓮꓸ ꓫꓵ ꓣꓳ ꓢꓯꓸ ꓖꓶ ꓬꓰ ꓗꓹ ꓥꓳ ꓐꓯ꓿ ꓮ ꓬꓲ ꓮ ꓠꓴ ꓡꓰ꓿ ꓮ ꓓꓴ ꓮ ꓬꓲ ꓓꓴꓽ ꓙꓽ ꓓꓴ ꓟ ꓠꓽ ꓔꓯ ꓡꓰ ꓣꓳ ꓞꓳ ꓡꓯꓸ ꓜꓶ ꓟ ꓗꓪ ꓢꓯꓼ ꓙꓳˍ ꓕꓽ ꓙꓽ ꓟ ꓟꓬꓽ ꓘꓶꓻ ꓬꓲ ꓠꓲꓹ ꓫꓵˍ ꓐꓳ꓿ ꓪꓴ-ꓢ ꓠꓲ ꓟꓽ ꓓ ꓟ ꓠꓽ ꓪꓴ-ꓢ ꓟꓲꓽ ꓗꓪ ꓠꓯꓸ ꓥ ꓘꓶꓸ ꓢꓯꓼ ꓕꓴ ꓠꓲꓹ ꓫꓵˍ ꓣꓳ ꓢꓯꓼ ꓟꓽ ꓙꓳ ꓕꓽ ꓬꓲ ꓟꓽ ꓘꓴ ꓡ ꓥꓳ ꓢꓯ꓿ ꓮ ꓐꓽ ꓟ ꓐꓴ ꓠꓲ ꓠꓽ ꓥ ꓤ ꓠꓴ ꓦꓲ ꓢꓲ ꓟ ꓣꓳ ꓡꓯꓼ ꓟꓽ ꓐꓯ ꓢꓲ ꓠꓲ ꓡꓯꓼ ꓫꓵ ꓖꓪꓽ ꓙꓱ ꓡꓳꓸ ꓫꓵ꓿ ꓮ ꓬꓲ ꓠꓽ ꓠꓲꓹ ꓞ ꓣꓳ ꓠꓲꓹ ꓟꓽ ꓫꓵˍ ꓐꓳ꓿ ꓪꓴ-ꓢ ꓬꓰ꓾ this is ꓟꓸ ꓟꓲ ꓟ ꓞꓳ ꓘꓹ ꓤ ꓟꓸ ꓟꓲ ꓐꓳ ꓓꓴ ꓬꓰ ꓐꓯ ꓠꓬ꓿ ꓮ ꓓꓴ ꓮ ꓬꓲ ꓠꓽ this is ꓟ ꓐꓴ ꓞꓳ ꓘꓹ ꓓꓴ ꓖ ꓖ ꓐꓴ ꓓꓴ ꓙ ꓐꓴ ꓮ ꓡꓲ ꓗꓪ ꓥ꓿ ꓮ ꓓꓴ ꓮ ꓬꓲ ꓠꓽ ꓛꓲ ꓟꓽ ꓛꓲ ꓠꓬ ꓢꓯ ꓗꓹ ꓟ ꓕꓲ ꓙ ꓠꓴ ꓗꓪ ꓠꓲ ꓢꓳ ꓫꓬ ꓘꓴ ꓠꓬ ꓮ ꓓꓴ ꓗꓪ ꓞꓳ ꓘꓹ ꓓꓴ ꓟ ꓔꓯ ꓐꓳ ꓓꓴ ꓙ꓿ ꓮ ꓬꓲ ꓠꓴ ꓢꓲ ꓫꓵꓽ ꓡꓰ ꓟꓽ ꓠꓬ ꓠꓴ ꓟ ꓙꓰ ꓫꓸ ꓟ꓿ ꓮ ꓓꓴ ꓮ ꓐꓽ ꓫꓵꓽ ꓡꓯ ꓗꓪ ꓙ ꓓꓴ ꓮ ꓪꓴꓽ ꓐꓴ ꓠꓬ ꓙꓳ ꓗꓹ ꓟ ꓙꓰ꓿ ꓮ ꓡꓲ ꓠꓬ ꓬꓲ ꓠꓽ ꓕꓳ ꓡꓱ ꓔꓲ ꓬꓲ ꓡꓰ ꓙ ꓟ ꓗꓪ꓿ ꓥ ꓡꓯ ꓬꓲ ꓠꓲ ꓐꓱ ꓥ ꓪꓽ ꓘꓴ ꓙ ꓓꓴ ꓥꓳ꓿ ꓫꓸ ꓟ ꓥ ꓓꓴ꓿ ꓮ ꓓꓴ ꓬꓰ ꓡꓯ ꓡꓯ꓿ ꓥ ꓤ ꓮ ꓐꓽ ꓠꓴ ꓔꓯ ꓫꓸ ꓪ ꓔꓯ ꓟꓸ ꓒꓴ ꓓꓴ ꓥ꓿ ꓠꓴ ꓠꓬꓲ ꓢ ꓠꓬꓲ ꓠꓬꓲ ꓙꓳ ꓫꓬ ꓠꓲ ꓠꓬꓲ ꓖꓽ ꓟ ꓓꓰ ꓛꓲ ꓕꓽ ꓠꓻ ꓪꓴ ꓪꓽ ꓡꓰ ꓐꓳ ꓦꓲ ꓗꓪ ꓛꓲ ꓚ ꓢꓲ ꓔ ꓪ ꓝꓲ ꓥ꓿ ꓮ ꓕꓯ ꓮ ꓘꓶ ꓣꓳ ꓚꓬ ꓠꓹ ꓟ ꓠꓬ ꓮ ꓟꓶ ꓠꓴ ꓕꓳ ꓶ ꓕꓱ ꓢꓳ ꓡꓳ ꓬꓰ ꓟ ꓕꓳ ꓐꓳ ꓟ ꓔꓯ ꓟꓳ ꓙꓲ ꓙꓲ ꓧꓪ ꓟꓲ ꓠꓬꓲ ꓢꓲ ꓠꓲ ꓐꓳ ꓪ ꓡꓰ ꓝꓲ ꓪꓴꓸ ꓟ ꓤ ꓮ ꓘꓶ ꓣꓳ ꓚꓬ ꓥ꓿ ꓕꓱ ꓡꓱ ꓧꓪ ꓠꓴ ꓔꓯ ꓖꓽ ꓟ ꓓꓰ ꓪ ꓙꓲ ꓝꓲ ꓟ ꓬꓲ ꓔꓶ ꓙꓱ ꓪ ꓥꓳ ꓠꓴ ꓢꓷ ꓪ꓿ ꓪꓴꓸ ꓟ ꓠꓴ ꓙꓲ ꓙꓲ ꓚꓵ ꓦ ꓥ ꓐꓯ꓿ ꓮ ꓐꓽ ꓖꓽ ꓟ ꓓꓰ ꓮ ꓡꓲ ꓔ ꓮ ꓘꓶ ꓛꓬ꓿ ꓥ ꓤ ꓖꓽ ꓟ ꓓꓰ ꓙ ꓖꓴ ꓐꓯ ꓕꓯ ꓮ ꓐꓽ ꓡꓰ ꓕꓱ ꓡꓱ ꓠꓲꓹ ꓟ ꓟꓬ ꓢꓶ ꓖꓳ ꓡꓰ ꓡꓯ ꓕꓱ ꓡꓱ ꓟꓳ ꓥꓳ꓿ ꓖꓽ ꓟ ꓓꓰ ꓗꓪ ꓠꓬ ꓚꓳ ꓡꓳ ꓡꓳ ꓗꓪ ꓠꓬ ꓪꓽ ꓡꓰ ꓒꓴ ꓛꓬ ꓛꓬ ꓟ ꓖꓶ ꓟꓳ ꓡ ꓥꓳ꓿ ꓝꓮꓲ ꓠꓬ ꓢꓶꓹ ꓢꓶ ꓡꓳ ꓢꓶ ꓠꓻ ꓖꓴ ꓢꓶ ꓐꓱ ꓫꓵ ꓡꓲ ꓒꓲ ꓡꓲ ꓙꓱ ꓠꓴ ꓟꓽ ꓟꓳ ꓠꓬꓲ ꓫꓵ ꓖꓶ ꓮ ꓘꓶ ꓟꓳ ꓡ ꓥꓳ꓿ ꓝꓮꓲ ꓠꓬ ꓠꓴ ꓢꓴ ꓟ ꓓꓳ ꓦꓲ ꓡ ꓮ ꓘꓶ ꓟꓳ ꓡ ꓠꓴ ꓓ ꓠꓲ ꓖꓪ ꓛꓲ ꓓ ꓠꓴ ꓬꓲ ꓡ ꓬꓲ ꓡ ꓠꓲ ꓟ ꓛꓲ ꓥ ꓣꓳ ꓕꓲ ꓗ ꓡ ꓥ꓿ ꓮ ꓡꓲ ꓖꓶ ꓣꓳ ꓚꓲ ꓟ ꓠꓯ ꓠꓯ ꓠꓴ ꓕꓳ ꓐꓳ ꓪ ꓠꓹ ꓟ ꓢꓲ ꓮ ꓘꓶ ꓣꓳ ꓚꓲ ꓥ ꓤ ꓥ ꓐꓯ꓿ ꓮ ꓠꓯ ꓐꓯ ꓮ ꓐ ꓗꓹ ꓛꓲ ꓠꓴ ꓫꓸ ꓕꓱ ꓢꓰ ꓙꓽ ꓬꓲ ꓕꓯ ꓢꓲ ꓛꓬ ꓟ ꓢꓯꓼ ꓠꓽ ꓢ ꓟ ꓢꓯꓼ ꓥꓳ꓿ ꓠꓴ ꓢꓯꓼ ꓐꓲ ꓠꓽ ꓢ ꓟ ꓠꓱ ꓐꓯ ꓟ ꓙꓳ꓿ ꓟ ꓓꓲ ꓔꓶ ꓟ ꓓꓲ ꓟ ꓓꓲ ꓬ꓿ ꓦꓯ ꓠꓬꓲ ꓓꓵꓽ ꓕꓲ ꓛꓬ ꓛꓲ ꓡꓰ ꓐꓯ ꓡ ꓕꓲ ꓛꓬ ꓗꓷ ꓓꓵꓽ ꓐꓳ꓿ ꓮ ꓠꓯ ꓫꓸ ꓗ ꓡ ꓪꓴꓸ ꓛꓲ ꓛꓲ ꓢ ꓐꓹ ꓥ ꓤ ꓠꓬꓲ ꓡꓰ ꓐꓯ ꓛꓲ ꓞꓲ ꓐꓯ꓿ ꓮ ꓚꓲ ꓠꓯ ꓠꓽ ꓠꓽ ꓬꓲꓼ ꓤ ꓓꓻ ꓡꓯ ꓗꓪ ꓖꓶ ꓪ꓿ ꓠꓽ ꓠꓽ ꓬꓲꓼ ꓔꓯ ꓓꓰꓽ ꓙ ꓡ ꓪ꓿ ꓥ ꓠꓽ ꓬꓯꓼ ꓢꓴ ꓠꓯ ꓠꓯꓼ ꓡꓰ ꓖꓶ ꓫꓵ ꓚꓬꓴ ꓙꓱ ꓠꓽ ꓔꓳ ꓧꓪ ꓙꓵ ꓪꓴꓽ ꓬꓰ ꓢꓲ ꓖꓶ ꓪꓴꓽ ꓓꓯ꓿ ꓳ ꓥꓳ ꓪ꓿ ꓠꓽ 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 ꓬꓲꓼ ꓤ ꓓꓻ ꓡꓯ ꓠꓽ ꓪꓽ ꓢꓲ ꓫꓵ ꓔꓯ ꓧꓶ ꓟ ꓟꓳ ꓠꓬꓲ ꓟ ꓥ ꓠꓽ꓿ ꓠꓴ ꓪꓽ ꓢꓲ ꓫꓵ ꓚ ꓟ ꓟꓳ ꓠꓬꓲ ꓟ ꓟꓳ ꓠꓬꓲ ꓐꓳ꓿ ꓠꓽ ꓠꓽ ꓬꓲꓼ ꓤ ꓓꓻ ꓠꓽ ꓟ ꓥ ꓟ ꓪꓽ ꓢꓯꓼ ꓥꓳ ꓡꓰ ꓪꓴꓸ ꓐꓯ ꓖꓶ ꓠꓲ ꓠꓯ ꓬꓲ ꓠꓲꓹ ꓟ ꓙꓵ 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 ꓫꓬ ꓙꓰ ꓐꓯ꓿ ꓥ ꓠꓽ ꓬꓲꓼ ꓜꓴ ꓓꓻ ꓠꓯ ꓬꓲ ꓫꓵ ꓙꓵ ꓠꓽ ꓠꓯ ꓢꓲ ꓬꓰ ꓐꓯ ꓠꓴ ꓧꓹ ꓡꓰ ꓧꓹ ꓟ ꓬꓲꓼ ꓬꓰ ꓢꓲ ꓠꓯ ꓦ ꓑ ꓑ ꓠꓽ ꓬꓲꓼ ꓜꓴ ꓓꓻ ꓡꓰ ꓠꓽ ꓬꓲꓼ ꓜꓴ ꓓꓻ ꓡꓰ ꓗ ꓡ ꓢꓲ ꓠꓯ꓿ ꓮ ꓘꓴ ꓟ ꓟꓲ ꓟꓬ ꓜꓽ ꓟ ꓡꓯꓸ ꓟꓯꓼ ꓓꓶ ꓛꓲ ꓙ ꓡ ꓢ ꓗꓷ ꓚꓰ ꓗꓳ ꓟ ꓟꓳ꓿ ꓥꓳ ꓐꓯ ꓥꓳ ꓟꓲ ꓟꓬ ꓜꓽ ꓟ ꓡꓯꓸ ꓟꓯꓼ ꓓꓶ ꓛꓲ ꓙ ꓡ ꓢꓲ ꓠꓲ ꓗꓷ ꓚꓰ ꓗꓳ ꓟ ꓔꓲ ꓫꓸ ꓟ ꓐꓯ ꓖꓴ ꓟ ꓓꓳ ꓟ ꓜꓽ ꓟ ꓡꓯꓸ ꓟꓯꓼ ꓓꓶ꓿ ꓮ ꓘꓴ ꓟ ꓢꓲ ꓠꓬ ꓠꓴ ꓔꓲ ꓦꓬꓼ ꓧꓶ ꓐꓲ ꓟ ꓘꓶ ꓓꓰ ꓐꓴ ꓐꓳ꓿ ꓠꓯ ꓥ ꓪ ꓞꓲ ꓠꓬ ꓬꓲ ꓠꓬꓲ ꓟ ꓗꓷ ꓜꓳꓽ ꓐꓴ ꓢꓲ ꓠꓲ ꓓꓰ ꓐꓴ ꓓꓰ ꓖꓯ ꓪ ꓟ ꓔꓳ ꓞꓲ ꓠꓬ ꓔꓲ ꓔꓬ꓿ ꓮ ꓛꓬ ꓗꓳ ꓐꓴ ꓖꓰ ꓖꓰ ꓗꓳ ꓐꓴ ꓛꓬ ꓠꓹ ꓪ ꓖꓰ ꓮ ꓘꓶ ꓞꓹ ꓖꓰ ꓖꓰ ꓮ ꓟꓲ ꓞꓹ ꓣꓳ ꓮ ꓟ ꓔꓲ ꓑ ꓮ ꓟ ꓔꓲ ꓑ ꓛꓲ ꓡ ꓛꓲ ꓓꓳ ꓡꓳ꓿ꓠꓯ ꓟꓲ ꓟꓬ ꓡꓯꓼ ꓡꓯꓼ ꓔꓲ ꓚ ꓮ ꓠꓲ ꓢꓲ ꓔꓲ ꓘꓶ ꓛꓲ ꓡ ꓓꓴ ꓚ ꓞꓹ ꓠꓲ ꓗꓷ ꓟ ꓔ ꓡꓯꓼ ꓡꓯꓼ ꓛꓲ ꓡꓰ ꓢꓲ ꓠꓯ ꓖꓯ ꓗꓷ ꓫꓸ ꓟ ꓠꓲ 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 ꓮ ꓘꓶ ꓙꓳ ꓢ ꓟ ꓐꓳ꓿ ꓮ ꓙꓲ ꓤ ꓗꓷ ꓫꓸ ꓠ ꓔꓳ ꓠꓲ ꓡꓯꓼ ꓡꓯꓼ꓿ ꓠꓽ ꓮ ꓐꓳ ꓟ ꓖꓴ ꓟ ꓗꓪ ꓫꓸ ꓟꓳ ꓟ ꓖꓯ꓿ ꓮꓸ ꓫꓵ ꓡ ꓬꓰ꓿ ꓮꓸ ꓫꓵ ꓡ ꓬꓰ꓿